RVA ꓢꓯꓼ ꓔꓯ ꓠ ꓠꓹ ꓙ ꓢꓴ ꓬꓲꓼ ꓤ ꓠꓬꓲ ꓤ ꓐꓴ꓾ ꓠꓬꓲꓸ ꓠꓬꓲ ꓦ ꓢꓯꓼ ꓪꓽ ꓣꓳ ꓓꓴ ꓠꓬ ꓣꓳ-ꓟ ꓕꓳ ꓶ 8 ꓕꓱ 28 ꓝꓲ ꓥ ꓡꓳ꓿ ꓢꓲꓽ ꓫꓬ ꓕꓳ ꓶ ꓝꓲꓸ ꓗꓪ ꓠꓬ ꓪꓴ-ꓢ ꓔꓯ ꓠꓲꓹ ꓠꓵ ꓢꓴˍ ꓐꓰ ꓬꓲ ꓔꓶ ꓙꓳꓽ ꓔꓯ ꓞꓳ ꓢꓲ ꓘꓴ ꓔ ꓢꓴ ꓐꓴ ꓐꓱ ꓶ ꓠꓬ ꓪꓴ-ꓢ ꓡꓰ ꓮꓸ ꓫꓵ ꓗꓪˍ ꓟꓲ ꓙꓲˍ ꓟ ꓒꓬꓱꓼ ꓡ ꓝꓲˍ ꓟ ꓣꓳ ꓢꓷꓸˍ ꓡꓳ ꓐꓰ ꓐꓯ ꓡꓳ꓿ ꓪꓴ-ꓢ ꓔꓯ ꓠꓲꓹ ꓠꓵ ꓢꓴ꓾ ꓬꓲ ꓔꓯ ꓦ ꓡꓱ ꓢꓴ꓾ ꓬꓲ ꓐꓯ ꓘꓶꓽ ꓔꓯ ꓞꓳ ꓢꓴ ꓔꓯ ꓠꓬ ꓙꓲˍ ꓟ ꓡꓰ ꓪꓴ-ꓢ ꓖꓶˍ ꓥꓳ ꓐꓰ ꓬꓲ ꓚꓲ ꓛꓬ ꓡꓰ ꓡꓱ ꓘꓶꓽ ꓖꓶ ꓓꓻ ꓡꓳ꓿ ꓠꓵꓻ ꓠꓲꓹ ꓐꓯ ꓟ ꓮꓸ ꓫꓵ ꓥ ꓡ꓿ ꓠꓵꓻ ꓠꓲꓹ ꓐꓯ ꓟ ꓠꓬ ꓣꓳ ꓠꓲꓹ ꓠꓵ ꓢꓴ ꓔꓯ ꓙꓲˍ ꓟ ꓬꓰ ꓖꓶˍ ꓟ꓾ ꓬꓲ ꓐꓱ ꓶ ꓓꓵꓽ ꓙꓽ ꓖꓶˍ ꓟ ꓐꓰ ꓐꓯ ꓠ ꓗꓹ ꓡꓳ꓿ ꓖꓳ ꓡꓱ ꓠꓬ ꓪꓴ-ꓢ ꓔꓯ ꓣꓳ ꓠꓲꓹ ꓠꓵˍ ꓡꓳ ꓐꓰ ꓐꓯ ꓕꓯ ꓣꓳ ꓠꓬ ꓪꓴ-ꓢ ꓔꓯ ꓮꓸ ꓫꓵ ꓙꓲˍ ꓟ ꓬꓰ ꓖꓶ ꓐ ꓡ ꓡ꓿ ꓬꓲ ꓠꓬ ꓮꓸ ꓫꓵˍ ꓟꓲ ꓬꓰ ꓐ ꓡ ꓢꓴ ꓥꓳ꓿ ꓣꓳ ꓠꓽ ꓮꓸ ꓫꓵ ꓕꓲ ꓫꓵ ꓬꓰ ꓖꓶ ꓐ ꓡ ꓡ ꓥ ꓡꓳ꓿ ꓣꓳ ꓪꓴ-ꓢ ꓔꓯ ꓠꓲꓹ ꓠꓵˍ ꓕꓯ ꓪꓴ-ꓢ ꓠꓲꓹ ꓡꓶꓽ ꓞꓳꓹˍ ꓟ ꓗꓪ ꓐꓰ ꓪꓴ-ꓢ ꓔꓯ ꓗꓹ ꓞꓲ ꓡꓰ ꓝꓲ ꓐ ꓡ ꓡꓳ꓿ ꓪꓴ-ꓢ ꓠꓬ ꓣꓳ ꓬꓲ ꓐꓯ ꓘꓶꓽ ꓔꓯ ꓠ ꓠꓹ ꓕꓯ ꓗꓹ ꓞꓲˍ ꓡꓳ꓿ ꓮꓸ ꓫꓵ ꓑꓶꓸ ꓓꓴ ꓥ ꓡ꓿ ꓣꓳ ꓠꓬ ꓪꓴ-ꓢ ꓔꓯ ꓠꓲꓹ ꓠꓵ ꓢꓲ ꓬꓲ ꓐꓯ ꓘꓶꓽ ꓞꓳꓹˍ ꓕꓯ ꓠꓬ ꓣꓳ ꓚꓴ ꓟꓶˍ ꓟ ꓥ ꓡꓳ꓿ ꓣꓳ ꓚꓴ ꓟꓶˍ ꓟ ꓑꓶꓸ ꓓꓴ ꓪꓴ-ꓢ ꓠꓬ ꓠꓲꓹ ꓘꓪ ꓫꓵˍ ꓡꓳ꓿ ꓮ ꓡꓲꓳ ꓐꓯ ꓠꓬ ꓬꓲ ꓡꓰ ꓞꓳ ꓤ ꓔꓯ ꓚꓰꓼ ꓔ ꓟ ꓠꓬ ꓮꓽ ꓙꓵ ꓢꓴ ꓚꓴ ꓟꓶ ꓠꓹ ꓟ ꓥ ꓡꓳ꓿ ꓖꓳ ꓡꓱ ꓠꓬꓲ ꓣꓳ ꓪꓴ-ꓢ ꓔꓯ ꓠꓲꓹ ꓠꓵ ꓔꓬ ꓡ꓾ ꓣꓳ ꓠꓲꓹ ꓠꓵˍ ꓟ ꓡꓰ ꓐꓰ ꓣꓳ ꓞꓳ ꓙꓳˍ ꓟ ꓗꓪ ꓟꓳꓸ ꓖꓶ ꓔꓬ ꓡ ꓐꓰ ꓐꓯ ꓟ ꓔꓯ ꓓꓵꓽ ꓙ ꓠꓬꓲ ꓡꓯ꓿ ꓕꓲ ꓗ ꓕꓲ ꓧꓪꓹ ꓣꓳ ꓠꓬ ꓪꓴ-ꓢ ꓔꓯ ꓠꓲꓹ ꓠꓵˍ ꓥ ꓟꓲ ꓣꓳ ꓠꓬ ꓫꓸ ꓙꓵ ꓟꓶ ꓙꓵ ꓓꓴ ꓠꓲꓹ ꓫꓸ ꓟꓬ ꓫꓸ ꓓꓴ ꓔꓳꓹ ꓙꓳˍ ꓟ ꓔꓯ ꓣꓳ ꓢꓷꓸˍ ꓡꓳ꓿ ꓖꓳ ꓡꓱ ꓟ ꓦꓬꓼ ꓠꓬꓲ ꓗꓪ ꓠꓬꓲꓸ ꓠꓬꓲ ꓟ ꓢꓲꓽ ꓫꓬ ꓕꓳ ꓶ ꓝꓲꓸ ꓠꓬ ꓮ ꓡꓲ ꓐꓰ ꓗꓷ ꓡꓰˍ ꓥꓳ ꓪ꓿ ꓟꓸ ꓟꓲ ꓕꓱ ꓟ ꓗꓪ ꓣꓳ ꓠꓬ ꓪꓴ-ꓢ ꓔꓯ ꓠꓲꓹ ꓠꓵˍ ꓕꓯ ꓬꓲ ꓠꓬ ꓙꓲˍ ꓟ ꓬꓰ ꓖꓶˍ ꓡꓳ ꓐꓰ ꓐꓯ ꓔ ꓡꓳ꓿ ꓣꓳ ꓢꓷꓸ ꓠꓹ ꓟ ꓠꓬ ꓣꓳ ꓔꓳꓹ ꓜꓳꓽ ꓔꓬ ꓟ ꓠꓲꓹ ꓫꓸ ꓟꓬ ꓫꓸ ꓓꓴ꓾ ꓪꓴ-ꓢ ꓠꓬ ꓣꓳ ꓔꓯ ꓡꓳ ꓒꓲ ꓗꓷ ꓟ ꓫꓱ ꓫꓱˍ ꓡꓰ ꓓꓻ ꓥ ꓟꓲ꓾ ꓣꓳ ꓔꓳꓹ ꓜꓳꓽ ꓔꓬ ꓟ ꓠꓲꓹ ꓫꓸ ꓓꓴ ꓖꓳ ꓟ ꓗꓪ ꓥ ꓟꓲ ꓬꓲ ꓬꓲꓼ ꓢꓲ ꓙꓳˍ ꓡꓳ ꓐꓯ ꓟ ꓔꓯ ꓣꓳ ꓢꓷꓸ ꓠꓯꓹ ꓟ ꓥ ꓡꓳ꓿ ꓪꓴ-ꓢ ꓠꓬ ꓬꓲ ꓔꓯ ꓙꓱ ꓢꓴ꓾ ꓬꓲ ꓔꓯ ꓠꓲꓹ ꓠꓵ ꓢꓴ ꓮꓽ ꓟ ꓔꓯ ꓟꓲ ꓙꓲˍ ꓟ ꓬꓰ ꓖꓶˍ ꓟ ꓥ ꓡꓳ꓿